ꓮꓽ ꓙꓵ ꓢꓴ ꓢꓲ ꓒꓽ ꓠꓯꓸ ꓗꓪ ꓧꓪ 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 ꓥꓳ꓿ ꓠꓲꓹ ꓟꓲ ꓢꓲ ꓒꓽ ꓘꓶꓽ ꓢꓲꓽ ꓙꓲ ꓗꓪ ꓬꓲ ꓙꓲ ꓘꓳ ꓣꓴ ꓟ ꓐꓴ ꓓꓴ ꓪꓴ-ꓢ ꓡꓰ ꓫꓸ ꓟꓳ ꓥ꓿ ꓮ ꓐꓯ ꓕꓲ ꓠꓬ ꓠꓲꓹ ꓟꓲ ꓘꓶꓽ ꓫꓵꓽ ꓔꓯ ꓟꓳꓸ ꓓꓵꓽ ꓙ ꓠꓬꓲ ꓫꓸ ꓟ ꓥ ꓡꓳ꓿ ꓠꓲꓹ ꓟꓲ ꓘꓶꓽ ꓫꓵꓽ ꓐꓯ ꓟ ꓕꓱ ꓟ ꓠꓬ ꓮꓸ ꓫꓵ ꓑꓶꓸ ꓓꓴ ꓬꓰ ꓠ ꓗꓷ ꓡꓰ ꓐꓰ ꓓꓵꓽ ꓙ꓿ ꓘꓶꓽ ꓫꓵꓽ ꓐꓯ ꓟ ꓠꓬ ꓮꓸ ꓫꓵ ꓔꓯ ꓐꓯ꓿ ꓠꓲꓹ ꓟꓲ ꓣꓳ ꓕꓲ ꓠꓽ ꓡꓰ ꓕꓲ ꓠꓽ ꓜꓽ ꓔꓯ ꓥꓪ ꓔꓯ ꓗꓪ ꓮ ꓐꓯ ꓠꓬ ꓘꓶꓽ ꓫꓵꓽ ꓐꓯ ꓟ ꓔꓯ ꓣꓳ ꓜꓽ ꓓꓴ ꓕꓯ ꓮꓸ ꓫꓵ ꓑꓶꓸ ꓓꓴ ꓘꓶꓽ ꓫꓵꓽ ꓐꓯ ꓟ ꓓꓳ ꓡ ꓥ꓿ ꓥ ꓠꓬ ꓘꓶꓽ ꓫꓵꓽ ꓐꓯ ꓟ ꓬꓰ ꓠ ꓗꓷ ꓡꓰ ꓟ ꓠꓬ ꓮꓸ ꓫꓵ ꓑꓶꓸ ꓓꓴ ꓥ ꓐꓯ ꓟ ꓬꓲ ꓠꓲꓹ ꓟ ꓔꓯ ꓢꓲ ꓪ ꓐꓷˍ ꓥ꓿ ꓖꓳ ꓡꓱ ꓠꓬꓲ ꓟꓲ ꓘꓶꓽ ꓫꓵꓽ ꓡꓱ ꓕꓳ ꓗꓪ ꓘꓶꓽ ꓫꓵꓽ ꓬꓲ ꓪꓴꓸ ꓔꓴ ꓢꓴ ꓟ ꓠꓬ ꓮꓽ ꓟ ꓥ ꓐꓯ ꓕꓯ ꓠꓬ ꓪꓴ-ꓢ ꓥꓳ꓿ ꓪꓴ-ꓢ ꓡꓰ ꓠꓴ ꓪꓽ ꓔꓯ ꓘꓶꓽ ꓫꓵꓽ ꓬꓰ ꓡ꓿ ꓮꓸ ꓫꓵ ꓑꓶꓸ ꓓꓴ ꓘꓶꓽ ꓫꓵꓽ ꓬꓰ ꓐꓯ ꓕꓯ ꓠꓴ ꓪꓽ ꓦꓬꓼ ꓠꓬꓲ ꓠꓯꓸꓼ ꓗꓪ ꓬꓲꓻ ꓙꓬ ꓡꓰ ꓡ ꓞꓳ ꓔꓯ ꓟꓶ ꓫꓵ ꓖꓴ ꓕꓯ ꓪꓴ-ꓢ ꓡꓰ ꓝꓮꓲ ꓕꓲ ꓧꓪꓹ ꓠꓬ ꓕꓱ ꓡꓱ ꓟꓽ ꓗꓷ ꓡꓰ ꓝꓲ ꓐꓯ ꓢꓲ ꓠꓬꓲ ꓘꓶꓽ ꓫꓵꓽ ꓕꓱ ꓡꓱ ꓬꓰ꓿ ꓮ ꓐꓯ ꓕꓯ ꓠꓬ ꓬꓲ-ꓢꓷ-ꓡꓰ ꓓꓴ ꓠꓬ ꓮꓸ ꓟꓶ ꓫꓵ ꓥ꓿ ꓮ ꓐꓯ ꓕꓯ ꓠꓬ ꓪꓴ-ꓢ ꓠꓬ ꓮ-ꓐ-ꓡ-ꓦ ꓐꓬ ꓥ ꓟꓲ ꓘꓶꓽ ꓫꓵꓽ ꓬꓰ꓿ ꓮ ꓐꓯ ꓠꓬ ꓬꓲ ꓟꓶꓽ ꓗꓪ ꓠꓬ ꓬꓲ-ꓢꓷ-ꓡꓰ ꓡ ꓞꓳ ꓐꓰ ꓪꓴ-ꓢ ꓠꓬ ꓘꓶꓽ ꓫꓵꓽ ꓬꓰ ꓡꓳ ꓐꓰ ꓕꓱ ꓡꓱ ꓣꓳ ꓡꓳ ꓟꓳ ꓓ꓿ ꓓꓳ ꓙꓲ ꓕꓳ 24 ꓕꓱ ꓗꓪ ꓑꓲ ꓡ ꓕꓯ ꓬꓲ-ꓢꓷ-ꓡꓰ ꓡ ꓞꓳ ꓐꓴ ꓐꓰ ꓢꓲ ꓒꓽ ꓪꓴ-ꓢ ꓠꓬ ꓘꓶꓽ ꓫꓵꓽ ꓬꓰ ꓕꓯ ꓕꓱ ꓡꓱ ꓐꓯ꓿ ꓖꓳ ꓟ ꓔꓯ ꓣꓳ ꓔꓯ ꓵ ꓠꓬꓲ ꓠꓲꓹ ꓫꓵ ꓟ ꓥ ꓡꓳ ꓥ꓿ ꓓꓳ ꓙꓲ ꓕꓳ 24 ꓕꓱ 8 ꓝꓲꓸ ꓗꓪ ꓥꓪ ꓵ ꓥꓳ꓿ ꓖꓳ ꓕꓯ ꓟꓳ-ꓫꓲ ꓡꓰ ꓡꓴ ꓗꓪ ꓓꓻˍ ꓟ ꓫꓵꓽ ꓖꓳ ꓟ ꓑ ꓫꓬꓼ ꓐꓴ ꓕꓲ ꓢꓲ ꓗꓪ ꓧꓶ ꓗꓷ ꓢꓲ ꓕꓱ ꓟ ꓠꓬ ꓬꓲꓻ ꓧꓪꓽ ꓧꓪ ꓬꓲ ꓐꓯ ꓘꓶ ꓕꓱ ꓟꓬ ꓟ ꓔꓯ ꓛꓳ ꓢꓲ ꓠꓴ ꓪꓽ ꓐꓰ ꓬꓰ ꓔ ꓟ ꓘꓶꓽ ꓫꓵꓽ ꓫꓵꓽ ꓥ ꓡꓳ ꓐꓰ ꓐꓯ ꓖꓶˍ ꓡꓳ ꓐꓰ ꓕꓱ ꓡꓱ ꓐꓯ꓿ ꓖꓳ ꓕꓯ ꓘꓶꓽ ꓫꓵꓽ ꓪꓴ-ꓢ ꓡꓰ ꓬꓲ-ꓢꓷ-ꓡꓰ ꓡ ꓞꓳ ꓐꓴ ꓐꓰ ꓬꓰ ꓕꓯ ꓣꓱꓽˍ ꓟ ꓬꓲ ꓫꓵꓽ ꓕꓱ ꓟ ꓠꓬ ꓮꓸ ꓠꓬꓲꓽ ꓫꓵꓽ ꓥ ꓡꓳ ꓐꓰ ꓕꓱ ꓡꓱ ꓐꓯˍ ꓥ꓿ ꓘꓶꓽ ꓫꓵꓽ ꓡꓰ ꓦꓬꓼ ꓠꓬꓲ ꓠꓯꓸꓼ ꓗꓪ ꓬꓲ-ꓢꓷ-ꓡꓰ ꓡ ꓞꓳ ꓐꓰ ꓪꓴ-ꓢ ꓟꓬꓱꓽ ꓬꓰ ꓕꓯ ꓪꓴ-ꓢ ꓘꓶꓽ ꓫꓵꓽ ꓬꓰ ꓕꓯ ꓬꓲ-ꓢꓷ-ꓡꓰ ꓓꓴ ꓟ ꓠꓬ ꓮꓸ ꓠꓬꓲꓽ ꓫꓵꓽ ꓥ ꓐꓰ ꓕꓱ ꓡꓱ ꓐꓯ꓿ ꓖꓳ ꓕꓯ ꓠꓬꓲ ꓟꓲ ꓤ ꓟꓶ ꓝꓴ ꓑꓮꓲ ꓗꓪ ꓥ ꓟꓲ ꓣꓳ ꓮ ꓕꓯ ꓟꓴ ꓕꓯ ꓕꓲ ꓬꓰ ꓟ ꓥꓳ ꓥ꓿ ꓬꓲ ꓟꓶꓽ ꓗꓪ ꓠꓬ ꓡꓯꓼ ꓒꓯꓹ ꓝꓸ ꓖꓶ ꓕꓯ ꓬꓲ ꓪꓽ ꓔꓯ ꓘꓶꓽ ꓫꓵꓽ ꓕꓳ ꓶ ꓫꓬꓹ ꓖꓶ ꓟ ꓥ ꓡꓳ꓿ ꓘꓶꓽ ꓫꓵꓽ ꓕꓳ ꓶ ꓕꓱ ꓟ ꓐꓯ ꓟ ꓟꓯꓸ ꓕꓯ ꓠꓬ ꓠꓴ ꓕꓯꓽ ꓢꓲ ꓗꓪ ꓥꓪ ꓟꓽ ꓒꓳꓹ꓾ ꓥꓪ ꓔꓯ ꓟꓲ ꓠꓴ ꓟꓽ ꓒꓳꓹ ꓟ ꓫꓸ ꓪ ꓕꓱ ꓘꓶꓽ ꓥ ꓠꓬ ꓙ ꓟꓳ ꓔ ꓟ ꓐꓯ ꓘꓶꓽ ꓓꓴ ꓟ ꓔꓯ ꓕꓶꓻ ꓡꓰ ꓝꓲ ꓠꓹ ꓟ ꓐꓱ ꓘꓶꓽ ꓫꓵꓽ ꓕꓱ ꓡꓱ ꓬꓰ ꓟ ꓥ ꓡꓳ꓿ ꓣꓳ ꓪꓴꓻ ꓜꓽ ꓪꓴꓻ ꓓꓳ ꓢꓴ ꓥ ꓟꓲ꓾ ꓦꓲ ꓪꓴ ꓢꓴ ꓥ ꓟꓲ꓾ ꓡꓳꓼ ꓪꓴ ꓢꓴ ꓥ ꓟꓲ ꓘꓶꓽ ꓫꓵꓽ ꓕꓱ ꓟ ꓑ ꓗꓷ ꓥꓳ ꓐꓯ ꓟ ꓟꓯꓸ ꓕꓯ ꓠꓬ ꓫꓸ ꓪ ꓕꓱ ꓘꓶꓽ ꓕꓲ ꓫꓵ ꓣꓳ ꓫꓸ ꓪ ꓕꓱ ꓔ ꓟ ꓔꓯ ꓕꓶꓻ ꓡꓰ ꓠꓹ ꓟ ꓐꓱ ꓶ꓾ ꓙ ꓟꓳ ꓔ ꓟ ꓔꓯ ꓕꓶꓻ ꓡꓰ ꓠꓹ ꓟ ꓐꓱ ꓘꓶꓽ ꓫꓵꓽ ꓕꓳ ꓶ ꓕꓲ ꓫꓬꓹ ꓟ ꓥ ꓡꓳ꓿ ꓖꓳ ꓕꓯ ꓬꓲ-ꓢꓷ-ꓡꓰ ꓡ ꓞꓳ ꓐꓴ ꓥ ꓟꓲ꓾ ꓪꓴ-ꓢ ꓥ ꓟꓲ ꓬꓲ-ꓢꓷ-ꓡꓰ ꓡ ꓞꓳ ꓐꓴ ꓔꓯ ꓘꓶꓽ ꓫꓵꓽ ꓕꓱ ꓡꓱ ꓬꓰ ꓕꓯ ꓠꓴ ꓪꓽ ꓠꓬ ꓥꓪ ꓡꓰ ꓧꓳꓽ ꓓꓳ ꓡ ꓟ ꓑ ꓫꓬꓼ ꓥꓳ ꓐꓯ ꓢꓲ ꓠꓬꓲ ꓠꓴ ꓪꓽ ꓠꓬ ꓥꓪ ꓑ ꓫꓬꓼ ꓥ ꓡꓳ ꓐꓯ ꓟ ꓢꓲ ꓡꓰ ꓓꓴ ꓘꓶꓽ ꓫꓵꓽ ꓕꓱ ꓡꓱ ꓬꓰ ꓔ ꓖꓶ꓿ ꓖꓳ ꓡꓱ ꓥ ꓟꓲ ꓬꓲ-ꓢꓷ-ꓡꓰ-ꓡ ꓞꓳ ꓐꓴ ꓠꓬ ꓘꓶꓽ ꓫꓵꓽ ꓙ ꓖꓴ ꓗꓪ ꓟꓽ ꓫꓵꓽ ꓫꓱꓽ ꓦꓲ ꓠꓬꓲ ꓪꓴ-ꓢ ꓔꓯ ꓟꓽ ꓠ ꓡꓳꓸ ꓬꓰ ꓦꓲ ꓠꓬꓲ ꓮꓽ ꓟꓬꓹ ꓧꓪ ꓐꓶꓽ ꓞꓳ ꓗꓳ ꓡꓳ ꓗꓪ ꓥ ꓠꓬ ꓐꓶꓽ ꓞꓳ ꓡꓯꓼ ꓒꓯꓹ ꓠꓯꓸ ꓗꓪ ꓫꓸ ꓙꓵˍ ꓟ ꓬꓲ ꓪꓽ ꓔꓳꓹ ꓜꓳꓽ ꓪ ꓡꓰ꓿ ꓘꓶꓽ ꓫꓵꓽ ꓕꓱ ꓟ ꓔꓯ ꓟꓽ ꓛꓳ ꓟ ꓑꓶꓸ ꓓꓴ꓿ ꓖꓳ ꓕꓯ ꓮꓽ ꓠꓱ ꓕꓯ ꓟ ꓘꓶꓽ ꓫꓵꓽ ꓕꓱ ꓟ ꓠꓬ ꓙꓱꓽ ꓤ ꓫꓵꓽ ꓮꓸ ꓠꓬꓲꓽ ꓤ ꓬꓲ ꓫꓵꓽ ꓗꓪ ꓐꓰ ꓬꓲꓼ ꓔ ꓟ ꓔꓯ ꓣꓳ ꓡꓳꓸ ꓟꓳˍ ꓓ꓿ ꓖꓳ ꓕꓯ ꓘꓶꓽ ꓫꓵꓽ ꓫꓵꓽ ꓦꓬꓼ ꓠꓬꓲ ꓗꓪ ꓑꓲ ꓡ ꓕꓯ ꓢꓲ ꓒꓽ ꓬꓰ-ꓢꓴ ꓬꓲ ꓟꓶꓽ ꓘꓶꓽ ꓙ ꓥꓪ ꓬꓲ ꓙ ꓙꓽˍ ꓟ ꓟꓶꓽ ꓘꓶꓽ ꓬꓲ ꓟꓶꓽ ꓗꓪ ꓘꓶꓽ ꓫꓵꓽ ꓕꓱ ꓡꓱ ꓬꓰˍ ꓐꓷ ꓬꓲ ꓥ ꓟꓲ꓿ ꓖꓳ ꓕꓯ ꓢꓲ ꓒꓽ ꓬꓰ-ꓢꓴ ꓠꓬ ꓑ ꓑ ꓣꓴ ꓓꓳ ꓡ꓿ ꓑ ꓑ ꓕꓱ ꓟ ꓠꓬ ꓢꓲ ꓒꓽ ꓬꓰ-ꓢꓴ ꓬꓲ ꓮꓸ ꓫꓵ ꓔꓯ ꓔꓯꓹ ꓔ ꓐꓯ ꓬꓲ ꓖꓳ ꓓꓱ ꓥ ꓬꓲ ꓧꓪꓽ꓿ ꓖꓳ ꓕꓯ ꓢꓲ ꓒꓽ ꓬꓰ-ꓢꓴ ꓠꓬ ꓡꓲ ꓐꓯˍ ꓐꓯ ꓕꓯ ꓠꓬ ꓥꓪ ꓵ ꓥꓳ꓿ ꓟ-ꓕꓲ ꓕꓳ ꓶ 26 ꓕꓱ 26 ꓝꓲ ꓗꓪ ꓥꓪ ꓵ ꓥꓳ ꓥ꓿ ꓬꓰ-ꓢꓴ ꓠꓬ ꓑ ꓑ ꓣꓴ ꓢꓲ ꓶꓼ ꓥꓳ ꓙꓱꓽ ꓗꓷ ꓠꓬ ꓦꓶꓹ ꓢꓲ ꓛꓳꓽ ꓒꓯꓹ ꓐꓴ ꓔꓯ ꓖꓶ ꓢꓲ ꓠꓬꓲ ꓠꓴ ꓪꓽ ꓣꓴ ꓢꓲ ꓜꓽ ꓕꓱ ꓟ ꓠꓽ ꓥꓪ ꓖꓳ ꓓꓱ ꓥ ꓡꓳ ꓐꓯ ꓕꓱ ꓡꓱ ꓐꓯ꓿ ꓝꓮꓲ ꓙꓽ ꓙꓽ ꓓꓳ ꓡꓰ ꓗꓸ ꓠꓯꓸ ꓬꓰ-ꓢꓴ ꓡꓰ ꓐꓯˍ ꓐꓯ ꓕꓯ ꓠꓬ 28 ꓝꓲ ꓗꓪ 27 ꓝꓲ ꓗꓪ ꓣꓳ ꓵ ꓥꓳ ꓥ꓿ ꓝꓮꓲ ꓬꓲ ꓠꓬ ꓡꓴ ꓗꓶꓸ ꓣꓴ ꓢꓲ ꓫꓸ ꓟꓳ ꓗꓷ ꓠꓬ ꓬꓲ ꓪꓽ ꓔꓯ ꓖꓶ ꓢꓲ ꓕꓱ ꓟ ꓠꓴ ꓪꓽ ꓮꓽ ꓙꓵ ꓢꓴ ꓓꓳ꓿ ꓮ ꓡꓲꓳ ꓐꓯ ꓠꓬ ꓕꓱ ꓟ ꓠꓽ ꓝꓴꓲ ꓖꓽ ꓖꓶ ꓠꓹ ꓟ ꓮꓽ ꓟꓬꓹ ꓣꓳ ꓐꓱ ꓶ ꓧꓳꓸ ꓗꓷ ꓟ ꓥꓪ ꓘꓶꓽ ꓫꓵꓽ ꓫꓵꓽ ꓥ ꓡꓳ ꓐꓯ ꓕꓱ ꓡꓱ ꓐꓯ ꓥ꓿ ꓖꓳ ꓕꓯ ꓢꓲ ꓒꓽ ꓬꓰ-ꓢꓴ ꓬꓲ ꓖꓳ ꓓꓱ ꓬꓲ ꓒꓵꓽˍ ꓟ ꓫꓵꓽ ꓗꓪ ꓐꓰ ꓣꓳ ꓔꓯ ꓘꓶꓽ ꓫꓵꓽ ꓬꓰ ꓔ ꓐꓯˍ ꓟ ꓔꓯ ꓣꓳ ꓡꓳꓸ ꓟꓳꓻ ꓓ ꓟ ꓥ ꓡꓳ꓿ ꓮ ꓐꓯ ꓕꓯ ꓠꓬ ꓠꓬꓲꓸ ꓟꓲ ꓣꓳ ꓮ ꓟꓶ ꓞꓽ ꓣꓳ ꓜꓽ ꓘꓳ ꓣꓴ ꓠꓹ ꓟ ꓐꓱ ꓘꓶꓽ ꓫꓵꓽ ꓘꓳ ꓣꓴˍ ꓟ ꓑ ꓑ ꓜꓽˍ ꓟ ꓕꓱ ꓟ ꓪꓴꓸ ꓟ ꓐꓯ ꓕꓯ ꓠꓬ ꓝꓴꓲ ꓫꓸ ꓡꓰ ꓠꓹ ꓟ ꓐꓱ ꓟꓽ ꓥ꓿ ꓝꓴꓲ ꓫꓸ ꓡꓰ ꓟ ꓕꓱ ꓟ ꓪꓴꓸ ꓐꓯ ꓕꓯ ꓠꓬ ꓮꓽ ꓢꓳ ꓡꓯ ꓬꓰ-ꓢꓴ ꓐꓯ ꓗꓷ ꓟ ꓐꓰ ꓕꓯ ꓡꓰ ꓬꓲ ꓫꓵꓽ ꓥ ꓡꓳ ꓐꓰ ꓕꓯ ꓐꓯ꓿ ꓬꓰ-ꓢꓴ ꓫꓵꓽ ꓗꓪ ꓐꓰ ꓝꓴꓲ ꓫꓸ ꓡꓰ ꓟ ꓔꓯ ꓚꓲꓸ ꓟꓶ ꓓꓴ ꓫꓸ ꓟꓳ ꓓꓴ ꓓꓵꓽ ꓙꓽ ꓛꓲ ꓡ ꓓꓴ ꓣꓳ ꓠꓬ ꓕꓱ ꓡꓱ ꓜꓽ ꓓꓳˍ ꓟ ꓥ ꓡꓳ ꓟ ꓔꓯ ꓢꓲ ꓒꓽ ꓬꓰ-ꓢꓴ ꓐꓯ ꓔꓯ ꓟ ꓥ ꓡꓳ꓿ ꓝꓮꓲ 1 ꓘꓳ-ꓡꓲ-ꓕꓴ ꓕꓳ 11 ꓕꓱ ꓗꓪ ꓥ ꓟꓲ ꓥꓪ ꓵ ꓠꓲꓹ ꓫꓵˍ ꓟ ꓥ ꓡꓳ ꓥ꓿ ꓕꓱ ꓗꓪ 1 ꓡꓱ-ꓕꓴ 11 ꓕꓱ 25 ꓝꓲ ꓗꓪ ꓕꓱ ꓡꓱ ꓐꓯ꓾ ꓜꓽ ꓜꓽ ꓗꓷ ꓗꓸ ꓠꓯꓸ ꓟꓲ ꓖꓳ ꓟ ꓡꓰ ꓐꓰ ꓡꓴ ꓗꓶꓸ ꓣꓴ ꓢꓲ ꓡꓴ ꓗꓶꓸ ꓕꓱ ꓟ ꓠꓬ ꓥꓪ ꓫꓵꓽ ꓡꓰ ꓬꓰ ꓔ ꓟ ꓘꓶꓽ ꓫꓵꓽ ꓫꓵꓼ ꓥ ꓡꓳ ꓐꓰ ꓕꓱ ꓡꓱ ꓐꓯ꓾ ꓘꓶꓽ ꓫꓵꓽ ꓬꓲ ꓫꓵꓼ ꓥ ꓡꓳ ꓐꓰ ꓕꓱ ꓡꓱ ꓐꓯ꓿ ꓖꓳ ꓟ ꓑꓶꓸ ꓓꓴ ꓟ-ꓕꓲ-ꓕꓳ ꓗꓪ ꓐꓰ ꓟꓴ ꓖꓶ ꓓꓴ ꓕꓳ ꓗꓪ ꓞꓲ ꓠꓬ ꓣꓳ ꓠꓬ ꓘꓶꓽ ꓫꓵꓽ ꓫꓵꓼ ꓕꓳ ꓶ ꓐꓰ ꓕꓱ ꓡꓱ ꓐꓯ ꓥ꓿ ꓘꓶꓽ ꓫꓵꓽ ꓡꓱ ꓗꓪ ꓐꓯ ꓟ ꓐꓯ ꓕꓯ ꓠꓬ ꓮꓽ ꓢꓳ ꓡꓯ ꓙꓱꓽ ꓤ ꓫꓵꓽ ꓗꓪ ꓐꓰ ꓬꓰ ꓔ ꓟ ꓘꓶꓽ ꓫꓵꓽ꓿ ꓮ ꓟꓶ ꓘꓶꓽ ꓫꓵꓽ ꓫꓵꓼ ꓗꓪ ꓬꓰ-ꓢꓴ ꓬꓲ ꓫꓵꓽ ꓗꓪ ꓐꓰ ꓬꓰ ꓔ ꓟ ꓘꓶꓽ ꓫꓵꓽ ꓕꓱ ꓟ ꓠꓬ ꓘꓶꓽ ꓫꓵꓽ ꓬꓲ ꓫꓵꓼ ꓥ ꓡꓳ ꓐꓰ ꓕꓱ ꓡꓱ ꓐꓯ꓿ ꓮ ꓐꓯ ꓕꓯ ꓠꓬ 26 ꓝꓲ ꓗꓪ ꓕꓱ ꓡꓱ ꓐꓯ꓾ ꓑ ꓑ ꓐꓰ ꓡꓴ ꓗꓶꓸ ꓕꓱ ꓟ ꓠꓴ ꓪꓽ ꓮ ꓕꓯ ꓜꓽ ꓓꓳˍ ꓠꓬ ꓢꓲ ꓒꓽ ꓫꓵꓻ ꓗꓷ ꓟ ꓔꓯ ꓬꓲ ꓝꓮꓲ ꓡ ꓗꓪ ꓛꓲ ꓠꓴ ꓪꓽ ꓡꓰ ꓐꓯ ꓑꓶ ꓔꓬ ꓟ ꓥ ꓡꓳ꓿ ꓥ ꓠꓬ ꓟꓳꓸ ꓖꓶ ꓔꓬ ꓟ ꓥ ꓡꓳ ꓐꓰ ꓕꓱ ꓡꓱ ꓐꓯ꓿ ꓖꓳ ꓕꓯ ꓘꓶꓽ ꓫꓵꓽ ꓐꓯ ꓟ ꓕꓱ ꓟ ꓐꓯ ꓕꓯ ꓠꓬ ꓡ ꓞꓳ ꓕꓲ ꓣꓳ ꓕꓲ ꓣꓳ ꓐꓰ ꓕꓲ ꓣꓳ ꓥ ꓠꓬ ꓠꓲꓸ ꓠꓲꓸ ꓠꓬ ꓠꓬꓲꓽ ꓣꓳ ꓙꓳ ꓠ ꓗꓹ ꓟ ꓥ ꓡꓳ꓿ ꓥꓪ ꓡꓰ ꓕꓱ ꓡꓱ ꓬꓰˍ ꓥꓳ ꓣꓳ ꓘꓶꓽ ꓫꓵꓽ ꓬꓰ ꓡꓯ ꓐꓰ ꓐꓯ ꓕꓯ ꓥ ꓠꓬ ꓡꓯꓼ ꓒꓯꓹ ꓝꓸ ꓕꓯ ꓥ ꓟꓲ ꓟꓯꓸ ꓡꓯꓸ ꓒ ꓐꓰ ꓟꓯꓸ ꓡꓯꓸ ꓟ ꓠꓬ ꓘꓶꓽ ꓫꓵꓽ ꓬꓰˍ ꓥꓳ꓿ ꓠꓴ ꓔꓯ ꓥꓪ ꓟꓽ ꓧꓹ ꓟꓳꓽ ꓡ ꓥ ꓟꓲ ꓠꓻ ꓥ ꓟꓲ ꓒꓬꓹ ꓥ ꓟꓲ ꓟꓽ ꓧꓹ ꓗꓷ ꓐꓯ ꓢꓲ ꓠꓬꓲ ꓘꓶꓽ ꓫꓵꓽ ꓕꓱ ꓬꓰˍ ꓟ ꓥ ꓡꓳ꓿ ꓘꓶꓽ ꓫꓵꓽ ꓬꓰˍ ꓟ ꓬꓲ ꓔꓶ ꓙꓱꓼ ꓕꓱ ꓟ ꓠꓬ ꓣꓳ ꓡꓰ ꓫꓸ ꓪ ꓕꓱ ꓔ ꓟ ꓔꓯ ꓕꓶꓻ ꓡꓰ ꓝꓲˍ ꓟ ꓐꓰ ꓐꓲ ꓡꓰ ꓝꓲ ꓠꓹ ꓟ ꓐꓬꓱꓼ ꓥ ꓡꓳ꓿ ꓖꓳ ꓕꓯ ꓬꓰ-ꓢꓴ ꓡꓰ ꓬꓲ ꓫꓵꓽ ꓣꓳ ꓐꓱ ꓧꓳꓺ ꓗꓷ ꓥꓳ꓿ ꓕꓱ ꓟ ꓠꓬ ꓥꓪ ꓐꓱ ꓥꓪ ꓡꓰ ꓠꓴ ꓪꓽ ꓔꓯ ꓬꓰ ꓔ ꓟ ꓘꓶꓽ ꓫꓵꓽ ꓥ ꓡꓳ ꓐꓰ ꓕꓱ ꓡꓱ ꓐꓯ꓿ ꓖꓳ ꓕꓯ ꓤ ꓟꓶ ꓜꓴ ꓑꓯꓼ ꓗꓪ ꓥ ꓟꓲ ꓘꓶꓽ ꓫꓵꓽ ꓬꓰˍ ꓟ ꓫꓱ ꓫꓱ ꓠꓬꓲ ꓟꓲ ꓣꓳ ꓮꓽ ꓙꓵ ꓢꓴ ꓠꓬ ꓙꓲ-ꓢꓴ ꓟꓯꓸ ꓡꓯꓸ ꓟ ꓥ ꓡꓳ꓿ ꓙꓲ-ꓢꓴ ꓠꓬ ꓣꓳ ꓟꓯꓸ ꓡꓯꓸ ꓒ ꓥ ꓕꓯ ꓠꓴ ꓪꓽ ꓔꓯ ꓥꓪ ꓠꓲꓹ ꓠꓵ ꓥꓪ ꓫꓵꓽ ꓧꓳꓺ ꓗꓷ ꓗꓪ ꓛꓲ ꓠꓴ ꓪꓽ ꓔꓯ ꓠꓲꓹ ꓠꓵ ꓡꓳ ꓐꓯˍ ꓟ ꓔꓯ ꓟꓳꓸ ꓖꓶˍ ꓟ ꓘꓶꓽ ꓫꓵꓽ ꓠꓵ ꓠꓲꓹ ꓘꓶꓽ ꓫꓵꓽ ꓥ ꓠꓬ ꓙ ꓟꓳ ꓘꓶꓽ ꓘꓶꓽ ꓫꓵꓽ ꓥ ꓫꓵꓽ꓿ ꓕꓲ ꓪꓽ ꓦ ꓓꓳ ꓡꓲ ꓕꓱ 19 ꓝꓲꓸ ꓗꓪ ꓡꓰ ꓐꓯˍ ꓐꓯ ꓕꓯ ꓠꓬ ꓬꓲ ꓧꓶꓸ ꓕꓯ ꓣꓳ ꓔꓯ ꓠꓲꓹ ꓠꓵ ꓟ ꓑꓳꓸ ꓓꓴ ꓣꓳ ꓥ ꓟꓲ ꓬꓲ ꓔꓯ ꓠꓲꓹ ꓠꓵ ꓟ ꓥ ꓡꓳ꓿ ꓠꓵ ꓠꓲꓹ ꓘꓶꓽ ꓫꓵꓽ ꓢꓲ ꓒꓽ ꓡꓰ ꓣꓳ ꓔꓯ ꓬꓰ ꓔ ꓖꓶˍ ꓟ ꓥ ꓡꓳ꓿ ꓖꓳ ꓕꓯ ꓙ ꓟꓳ ꓘꓶꓽ ꓘꓶꓽ ꓫꓵꓽ ꓠꓬ ꓫꓵꓽ ꓔꓯ ꓐꓯˍ ꓐꓯ ꓕꓯ ꓠꓬ ꓢꓲ ꓒꓽ ꓬꓰ-ꓢꓴ ꓔꓯ ꓙꓵꓻ ꓢꓴ ꓠꓬ ꓕꓱ ꓡꓱ ꓐꓯ꓾ ꓬꓰ-ꓢꓴ ꓠꓬ ꓢꓯꓸ ꓬꓲꓼ ꓡ ꓟ ꓐꓰ ꓢꓯꓼ ꓟꓬ ꓥ ꓡꓳ꓿ ꓬꓲ ꓔꓯ ꓙꓵꓻ ꓢꓴ ꓠꓬ ꓫꓵꓻ ꓘꓳ ꓡꓯ ꓟꓲ ꓢꓯꓸ ꓬꓲꓼ ꓡ ꓥꓳ ꓐꓯˍ ꓟ ꓕꓱ ꓟ ꓠꓬ ꓢꓯꓸ ꓬꓲꓼ ꓡ ꓟ ꓥꓳ ꓡꓳꓸ ꓓꓴ ꓙ ꓟꓳ ꓘꓶꓽ ꓙꓳˍ ꓟ ꓘꓶꓽ ꓫꓵꓽ ꓥ ꓡꓳ꓿ ꓠꓬꓲꓸ ꓟꓲ ꓢꓲ ꓒꓽ ꓬꓰ-ꓢꓴ ꓡꓰ ꓣꓳ ꓔꓯ ꓫꓵꓽ ꓑꓳꓸ ꓓꓴ ꓘꓶꓽ ꓫꓵꓽ ꓬꓰˍ ꓐꓰ ꓐꓯ ꓕꓯ ꓬꓲ ꓣꓳ ꓔꓯ ꓠꓲꓹ ꓠꓵˍ ꓟ ꓔꓯ ꓮꓽ ꓗꓶꓸ ꓢꓲ ꓡꓲ ꓝꓲ ꓠꓲꓹ ꓫꓵ꓿ ꓧꓳꓽ-ꓫꓲ-ꓬ ꓕꓳ 6 ꓕꓱ 6 ꓝꓲꓸ ꓗꓪ ꓕꓱ ꓡꓱ ꓐꓯ꓾ ꓥꓪ ꓠꓵˍ ꓟ ꓠꓬ ꓠꓴ ꓪꓽ ꓡꓰ ꓢꓰꓼ ꓔꓲ ꓖꓶ ꓡ ꓠꓹ ꓟ ꓐꓱ ꓟꓽ ꓥ꓿ ꓠꓴ ꓪꓽ ꓡꓰ ꓞꓳ ꓔꓲ ꓖꓶ ꓡ ꓠꓹ ꓟ ꓐꓱ ꓟꓽ ꓥ꓿ ꓥꓪ ꓠꓵˍ ꓟ ꓠꓬ ꓠꓴ ꓪꓽ ꓠꓬ ꓧꓳꓽ ꓬꓰ ꓟꓽ ꓓ ꓟ ꓠꓵ ꓠꓲꓹ ꓗꓪ ꓐꓰ ꓥꓪ ꓔꓯ ꓠꓲꓹ ꓠꓵ ꓠꓹ ꓟ ꓥ ꓢꓲ ꓥꓪ ꓔꓯ ꓚꓵ ꓚꓵ ꓢꓲ ꓡꓰ ꓟ ꓔꓯ ꓥꓪ ꓠꓵˍ ꓡꓳ ꓐꓰ ꓕꓱ ꓡꓱ ꓐꓯ꓿ ꓖꓳ ꓕꓯ ꓖꓳ ꓟ ꓠꓬ ꓪꓴ-ꓢ ꓡꓰ ꓣꓳ ꓔꓯ ꓠꓲꓹ ꓠꓵˍ ꓟ ꓔꓯ ꓟꓳꓸ ꓟꓽ ꓐꓯ ꓐꓯ꓾ ꓣꓳ ꓪꓴ-ꓢ ꓔꓯ ꓮ ꓡꓲ ꓐꓰ ꓠꓲꓹ ꓠꓵ ꓠ ꓗꓹ ꓐꓯˍ ꓟ ꓘꓶꓽ ꓫꓵꓽ ꓙ ꓖꓳ ꓗꓪ ꓮ ꓡꓲ ꓫꓵꓽ ꓠ ꓗꓹ ꓐꓯˍ ꓟ ꓔꓯ ꓟꓳꓸ ꓕꓱ ꓡꓱ ꓐꓯ ꓔꓬ ꓟ ꓥ ꓡꓳ꓿ ꓬꓰ-ꓢꓴ ꓡꓰ ꓕꓱ ꓡꓱ ꓐꓯ꓾ ꓥꓪ ꓠꓬ ꓐꓹ ꓐ ꓔꓯ ꓠ ꓡꓳꓸ ꓒꓵꓽ ꓛꓳ ꓢꓲ ꓠꓬꓲ ꓬꓲ ꓠꓵ ꓠꓲꓹ ꓠꓯꓸꓼ ꓗꓪ ꓔꓬ ꓟꓶ ꓟ ꓡꓰ ꓐꓰ ꓠꓴ ꓪꓽ ꓥ ꓟꓲ ꓥꓪ ꓐꓯ ꓘꓶ ꓔꓯ ꓠ ꓠꓹ ꓢꓲ ꓠꓬꓲ ꓥꓪ ꓠꓵ ꓠꓲꓹ ꓠꓯꓸꓼ ꓗꓪ ꓔꓬ ꓐꓯ ꓢꓲ ꓠꓬꓲ ꓕꓲ ꓦ ꓓꓳ 15 ꓕꓱ ꓗꓪ ꓕꓱ ꓡꓱ ꓐꓯ ꓔ꓿ ꓖꓳ ꓕꓯ ꓘꓶꓽ ꓫꓵꓽ ꓕꓱ ꓟ ꓠꓬ ꓢꓲ ꓒꓽ ꓬꓰ-ꓢꓴ ꓡꓰ ꓣꓳ ꓐꓱ ꓖꓶ ꓗꓷ ꓟ ꓬꓲ ꓒꓵꓽˍ ꓟ ꓖꓳ ꓓꓱ꓾ ꓣꓳ ꓐꓱ ꓓꓳ ꓗꓷ ꓟ ꓬꓲ ꓒꓵꓽˍ ꓟ ꓫꓵꓽ ꓟ ꓔꓯ ꓓꓵꓽ ꓙꓽ ꓛꓲ ꓡ ꓦꓲ ꓠꓬꓲ ꓫꓸ ꓟꓳ ꓓꓴ ꓥ ꓡꓳ꓿ ꓮ ꓐꓯ ꓠꓬ ꓕꓲ ꓗꓹ ꓕꓲ ꓧꓪꓹ ꓣꓳ ꓓꓵꓽ ꓙꓽˍ ꓟ ꓠꓬ ꓮ ꓡꓲ ꓓꓵꓽ ꓙꓽ ꓐꓯ ꓕꓯ ꓠꓬ ꓑ ꓑ ꓣꓳ ꓢ ꓡꓰꓳ꓾ ꓛꓵꓽˍ ꓟ ꓛꓲ ꓟꓬꓽ ꓡꓰꓳ꓾ ꓟꓽ ꓛꓲ ꓕꓯ ꓡꓯ ꓓꓵꓽ ꓙꓽ ꓫꓵꓽ꓿ ꓢꓲ ꓒꓽ ꓘꓶꓽ ꓫꓵꓽ ꓙꓽˍ ꓟ ꓕꓱ ꓟ ꓠꓬ ꓑ ꓑ ꓣꓳˍ ꓟꓽ ꓣꓳˍ ꓟ ꓔꓯ ꓟꓽ ꓓꓵꓽ ꓙꓽ ꓝꓲ꓿ ꓠꓴ ꓜꓽ ꓓꓳ ꓔꓬ ꓟ ꓘꓶꓽ ꓫꓵꓽ ꓪꓴꓽ ꓬꓰ ꓖꓳ ꓟ ꓠꓬ ꓛꓵꓽ ꓥ ꓠꓬ ꓟꓽ ꓛꓵꓽ ꓟ ꓔꓯ ꓟꓽ ꓓꓵꓽ ꓙꓽ ꓝꓲ꓿ ꓓꓵꓽ ꓙꓽ ꓝꓲ ꓟ ꓕꓱ ꓟ ꓠꓬ ꓬꓰ-ꓢꓴ ꓣꓳ ꓐꓱ ꓖꓶ ꓗꓷ ꓟ ꓖꓳ ꓓꓱ ꓒꓵꓽ ꓟ ꓫꓵꓽ ꓧꓳꓹ ꓗꓷ ꓟ ꓖꓳ ꓟ ꓔꓯ ꓫꓸ ꓟꓳ ꓟ ꓠꓲꓹ ꓟ ꓗꓪ ꓐꓰ ꓓꓵꓽ ꓙꓽ ꓛꓲ ꓡ ꓠꓹ ꓐꓬꓱꓼ ꓥ ꓡꓳ꓿ ꓖꓳ ꓕꓯ ꓢꓲ ꓒꓽ ꓬꓰ-ꓢꓴ ꓣꓳ ꓐꓱ ꓬꓰ ꓗꓷ ꓟ ꓪꓴꓽ ꓟ ꓟꓲꓽ ꓐꓬꓱꓼ ꓘꓶꓽ ꓕꓱ ꓟ ꓔꓯ ꓟꓽ ꓟꓲ ꓡꓰ ꓡꓰ ꓢꓲ ꓒꓽꓳ꓾ ꓥꓪ ꓠꓴꓽ ꓠꓬ ꓟꓽ ꓧꓹ ꓐꓯ ꓟꓴ ꓘꓪ ꓥ ꓟꓲ ꓠꓴ ꓠꓬ ꓥꓪ ꓠꓴꓽ ꓔꓯ ꓢꓲ ꓗꓪ ꓧꓹ ꓟ ꓑꓳꓸ ꓓꓴ ꓠꓴ ꓔꓯ ꓫꓸ ꓟꓳ꓿ ꓥꓪ ꓠꓴꓽ ꓠꓬ ꓪꓴꓸ ꓙꓰ ꓢꓴ ꓛꓬ ꓗꓷ ꓢꓴ ꓥ ꓐꓯ ꓥ ꓟꓲ ꓠꓴ ꓡꓰ ꓥꓪ ꓠꓴꓽ ꓔꓯ ꓖꓽ ꓖꓶ ꓟ ꓑꓳꓸ ꓓꓴ ꓫꓸ ꓟꓳ꓿ ꓥꓪ ꓠꓴꓽ ꓥ ꓟꓲ ꓠꓴ ꓘꓶꓽ ꓫꓵꓽ ꓠꓯꓸꓼ ꓗꓪ ꓮ ꓟꓶ ꓔꓬ ꓗꓴꓸ ꓝꓲ ꓐꓯ ꓢꓲ ꓠꓬꓲ ꓣꓳ ꓜꓽ ꓓꓳ ꓟ ꓥ ꓫꓵ꓿ ꓝꓴꓲ ꓫꓸ ꓡꓰ ꓠꓹ ꓐꓬꓱꓼ ꓜꓽ ꓟ ꓟꓽ ꓥ꓿ ꓝꓴꓲ ꓫꓸ ꓡꓰ ꓝꓲ ꓢꓴ ꓬꓰ-ꓢꓴ ꓬꓲ ꓒꓵꓽ ꓟ ꓫꓵꓽ ꓔꓯ ꓓꓵꓽ ꓙꓽ ꓛꓲ ꓡ ꓢꓲ ꓠꓬꓲ ꓐꓹ ꓐꓽꓳ ꓫꓸ ꓟꓳ ꓐꓯ ꓢꓲ ꓠꓬꓲ ꓜꓽ ꓓꓳ ꓟ ꓥ ꓡꓳ꓿ ꓖꓳ ꓟ ꓑꓳꓸ ꓓꓴ ꓢꓲ ꓒꓽ ꓘꓶꓽ ꓫꓵꓽ ꓠꓬ ꓮꓽ ꓘꓶꓸ ꓒꓵꓽ ꓡꓳ꓿ ꓠꓬꓲ ꓟꓲ ꓢꓲ ꓒꓽ ꓬꓰ-ꓢꓴ ꓬꓲ ꓬꓰ ꓗꓷ ꓟ ꓟꓬꓱꓽ ꓘꓶꓽ ꓣꓳ ꓐꓱ ꓬꓰ ꓗꓷ ꓟ ꓣꓳ ꓔꓯ ꓬꓰ ꓖꓶ ꓗꓷ ꓟ ꓣꓳ ꓔꓯ ꓬꓰ ꓖꓶ ꓔꓬ ꓟ ꓟꓬꓱꓽ ꓘꓶꓽ ꓕꓱ ꓟ ꓠꓬ ꓒꓵꓽ ꓡꓳ ꓬꓰ ꓟ ꓥ ꓡꓳ꓿ ꓟꓯꓸ ꓡꓯꓸ ꓒ ꓐꓰ ꓟꓯꓸ ꓡꓯꓸ ꓟ ꓠꓬ ꓘꓶꓽ ꓫꓵꓽ ꓕꓳ ꓶ ꓗꓪ ꓬꓲ ꓟꓬꓱ ꓐꓳ ꓗꓷ ꓕꓯ ꓟꓽ ꓒꓳꓹ ꓟ ꓫꓵꓸ ꓫꓵ꓿ ꓠꓬꓲ ꓟꓲ ꓬꓰ-ꓢꓴ ꓙꓲ-ꓢꓴ ꓥ ꓟꓲ ꓟꓯꓸ ꓡꓯꓸ ꓒ ꓥ ꓢꓲ ꓣꓳ ꓮꓽ ꓙꓵ ꓢꓴ ꓠꓬ ꓟꓯꓸ ꓡꓯꓸ ꓟ ꓥ ꓢꓲ ꓠꓬꓲ ꓬꓲ ꓒꓵꓽ ꓟ ꓫꓵꓽ ꓗꓪ ꓐꓰ ꓕꓱ ꓟ ꓠꓬ ꓥꓪ ꓘꓴ ꓜꓲ ꓞꓳ ꓥꓪ ꓔꓯ ꓟ ꓐꓯ ꓢꓲ ꓠꓬꓲ ꓢꓽ ꓔ ꓟ ꓥ ꓡꓳ꓿ ꓕꓱ ꓟ ꓠꓬ ꓟꓽ ꓐꓬ ꓡꓰ ꓟ ꓘꓶꓽ ꓫꓵꓽ ꓥ ꓡꓳ꓿ ꓦꓲ-ꓐꓱ-ꓣꓴ ꓕꓳ ꓗꓪ ꓬꓰ-ꓢꓴ ꓠꓬ ꓮꓽ ꓠꓬꓲ ꓠꓬꓲꓸ ꓠꓬꓲ ꓢꓸ ꓖꓶ ꓮ ꓕꓯ ꓥ ꓟꓲ ꓟꓽ ꓐꓬ ꓡꓰ ꓣꓳ ꓔꓯ ꓟꓽ ꓡꓶꓸ ꓟꓽ ꓒꓳꓹ ꓟ ꓗꓪ ꓐꓰ ꓠꓲꓹ ꓠꓵ ꓡꓳ ꓐꓰ ꓕꓱ ꓡꓱ ꓐꓯ꓿ ꓬꓲ ꓟꓶ ꓕꓲ ꓟ ꓐꓯ ꓠꓬ ꓠꓽ ꓗꓷ ꓥꓳ꓿ ꓪꓴ-ꓢ ꓡꓰ ꓡ ꓞꓳ ꓔꓯ ꓠꓲꓹ ꓠꓵ ꓟ ꓑꓳꓸ ꓓꓴ ꓚꓰꓼ ꓔ ꓟ ꓥ ꓡꓳ꓿ ꓠꓲꓹ ꓠꓵ ꓠꓹ ꓟ ꓐꓱ ꓚꓰꓼ ꓔ ꓟ ꓥ ꓡꓳ꓿ ꓠꓬꓲ ꓟꓲ ꓡ ꓞꓳ ꓔꓯ ꓠꓲꓹ ꓠꓵ ꓠꓹ ꓟ ꓐꓱ ꓪꓴ-ꓢ ꓡꓰ ꓚꓰꓼ ꓔ ꓕꓯ ꓡ ꓞꓳ ꓠꓬ ꓝꓴꓲ ꓠꓯꓸ ꓗꓪ ꓞꓰꓻ ꓓꓵꓽ ꓡꓳ꓿ ꓝꓴꓲ ꓠꓯꓸ ꓗꓪ ꓞꓰꓻ ꓓꓵꓽ ꓡꓰ ꓕꓯ ꓥꓳ ꓡꓳꓸ ꓓꓴ ꓟꓽ ꓙꓳ꓿ ꓮꓽ ꓙꓵ ꓢꓴ ꓝꓴꓲ ꓗꓷ ꓠꓬꓲ ꓪꓴ-ꓢ ꓟꓲ ꓓꓳꓽ ꓔꓯ ꓡꓯꓼ ꓟꓽ ꓛꓲ ꓡꓰꓳ ꓐꓰ ꓕꓱ ꓡꓱ ꓐꓯ꓿ ꓖꓳ ꓡꓱ ꓥ ꓟꓲ ꓪꓴ-ꓢ ꓬꓲ ꓣꓱꓽ ꓛꓰ ꓠꓬ ꓬꓰ-ꓢꓴ ꓙꓲ-ꓢꓴ ꓗꓪ ꓐꓰ ꓣꓳ ꓔꓯ ꓡꓯꓼ ꓛꓲ ꓡꓳ ꓐꓰ ꓕꓱ ꓡꓱ ꓐꓯ꓿ ꓖꓳ ꓕꓯ ꓠꓬꓲ ꓟꓲ ꓘꓶꓽ ꓫꓵꓽ ꓠꓯꓸ ꓗꓪ ꓔꓱꓹ ꓠꓬꓲ ꓗꓷ ꓕꓯ ꓬꓲ ꓪꓴꓸ ꓕꓯ ꓥ ꓟꓲ ꓘꓶꓽ ꓫꓵꓽ ꓬꓰ ꓔ ꓥꓳ꓿ ꓕꓽ ꓜꓽ ꓥ ꓐꓯ ꓟ ꓔꓯ ꓬꓰ ꓔ ꓫꓵꓽ꓿ ꓕꓽ ꓜꓽ ꓜꓽ ꓟꓽ ꓓ ꓜꓽ ꓕꓲ ꓠꓬꓲ ꓗꓪ ꓠꓬ ꓫꓵꓻ ꓥꓳ ꓕꓱ ꓡꓱ ꓐꓯ꓿ ꓖꓳ ꓡꓱ ꓥ ꓟꓲ ꓮꓸ ꓓꓯꓼ ꓐꓰ ꓬꓲ ꓪꓽ ꓠꓬ ꓛꓬꓻ ꓗꓷ ꓟ ꓑꓳꓸ ꓓꓴ ꓮꓽ ꓙꓵ ꓢꓴ ꓝꓴꓲ ꓠꓯꓸ ꓗꓪ ꓞꓰꓻ ꓓꓵꓽ ꓡꓳ꓿ ꓖꓳ ꓡꓱ ꓥ ꓟꓲ ꓣꓳ ꓔꓯ ꓪꓴ-ꓢ ꓠꓬ ꓟꓽ ꓡꓳ ꓦ ꓗꓷ ꓗꓷ ꓦꓲ ꓠꓬꓲ ꓬꓲ ꓠꓱ ꓠꓲꓹ ꓕꓱ ꓟ ꓠꓬ ꓣꓳ ꓔꓯ ꓟꓽ ꓠꓲꓹ ꓠꓵ ꓠꓬ ꓔꓬ ꓟꓽ ꓐ ꓡ ꓟ ꓠꓱ ꓠꓲꓹ ꓮ-ꓖ-ꓑꓰ ꓠꓱ ꓠꓲꓹ ꓗꓪ ꓐꓰ ꓠꓲꓹ ꓠꓵ ꓟ ꓑꓳꓸ ꓓꓴ ꓝꓴꓲ ꓙꓳ ꓢꓴ ꓣꓳ ꓔꓯ ꓥ ꓟꓲ ꓬꓲ ꓤ ꓔꓲ ꓠꓲꓹ ꓠꓵ ꓟ ꓬꓲ ꓮꓽ ꓗꓶꓸ ꓠꓲꓹ ꓠꓵ ꓟ ꓕꓲ ꓔꓲ ꓡꓰ ꓟ ꓬꓳ-ꓦ ꓕꓳ 3 ꓕꓱ 16 ꓝꓲ ꓗꓪ ꓬꓲ ꓮꓽ ꓗꓶꓸ ꓠꓲꓹ ꓠꓵ ꓟ ꓤ ꓔꓲ ꓔꓯ ꓥ ꓟꓲ ꓣꓳ ꓔꓯ ꓠꓲꓹ ꓠꓵ ꓟ ꓑꓳꓸ ꓓꓴ ꓖꓶ ꓩꓴ ꓡꓳ ꓐꓰ ꓕꓱ ꓡꓱ ꓐꓯ꓿ 1 ꓬꓳ-ꓦ ꓕꓳ 3 ꓕꓱ 16 ꓝꓲ ꓗꓪ ꓠꓬ ꓡꓰ ꓐꓯ ꓐꓯ ꓕꓯ ꓠꓬ ꓬꓰ-ꓢꓴ ꓬꓲ ꓚꓲ ꓛꓬ ꓖꓳ ꓓꓱ ꓬꓲ ꓢꓯꓼ ꓟꓬ ꓖꓶ ꓗꓷ ꓟ ꓑꓳꓸ ꓓꓴ ꓠꓱ ꓠꓲꓹ ꓮꓸ ꓫꓵ ꓥ ꓟ ꓔꓯ ꓣꓳ ꓢꓲ ꓡꓳ꓿ ꓖꓳ ꓟ ꓡꓰ ꓐꓰ ꓣꓳ ꓥ ꓟꓲ ꓬꓲꓼ ꓤ ꓠꓬꓲ ꓤ ꓐꓱ ꓢꓯꓼ ꓟꓬ ꓖꓶ ꓙꓲ ꓙꓳ ꓡꓳ ꓐꓰ ꓕꓱ ꓡꓱ ꓐꓯ꓿ ꓖꓳ ꓟ ꓐꓴ ꓓꓴ ꓢꓲ ꓒꓽ ꓬꓰ-ꓢꓴ ꓡꓰ ꓬꓰ ꓔ ꓟ ꓘꓶꓽ ꓫꓵꓽ ꓕꓱ ꓟ ꓠꓬ ꓬꓲ-ꓢꓷ-ꓡꓰ ꓦꓬꓼ ꓠꓬꓲ ꓠꓯꓸꓼ ꓗꓪ ꓬꓲ ꓪꓽ ꓐꓰ ꓬꓰ ꓔ ꓟ ꓘꓶꓽ ꓫꓵꓽ ꓠꓬ ꓙꓱꓽ ꓤ ꓫꓵꓽ ꓗꓪ ꓐꓰ ꓬꓰ ꓪ꓾ ꓬꓲ ꓪꓽ ꓞꓳ ꓟꓽ ꓐ ꓡ꓿ ꓬꓲ ꓪꓽ ꓮꓽ ꓟꓬꓹ ꓧꓪꓹ ꓥꓳꓽ ꓙꓬ ꓥ ꓟꓲ ꓪꓴ-ꓢ ꓠꓬ ꓬꓲ ꓪꓽ ꓔꓯ ꓖꓽ ꓖꓶ ꓠꓹ ꓟ ꓘꓶꓽ ꓫꓵꓽ ꓙ ꓖꓴ ꓗꓪ ꓫꓱꓽ ꓠꓹ ꓟ ꓐꓱ ꓮꓽ ꓟꓬꓹ ꓧꓪꓹ ꓬꓲ ꓪꓽ ꓔꓯ ꓖꓳ ꓙ ꓖꓶ꓿ ꓖꓳ ꓡꓱ ꓥ ꓟꓲ ꓟꓽ ꓠ ꓠꓹ ꓟꓽ ꓠ ꓠꓹ ꓗꓷ ꓡꓰ ꓕꓯ ꓬꓲ ꓟꓶꓽ ꓗꓪ ꓠꓬ ꓬꓲ ꓤ ꓖꓶ ꓩꓴ ꓡ ꓡꓳ꓿ ꓬꓲ ꓤ ꓕꓱ ꓟ ꓗꓪ ꓐꓰ ꓘꓶꓽ ꓫꓵꓽ ꓬꓲ ꓫꓵꓼ ꓬꓲ ꓤ ꓔꓲ ꓢꓴ ꓒꓵꓽˍ ꓟ ꓫꓵꓽ ꓗꓪ ꓐꓰ ꓘꓶꓽ ꓫꓵꓽ ꓬꓲ ꓫꓵꓼ ꓕꓱ ꓡꓱ ꓬꓰ ꓗꓷ ꓕꓯ ꓠꓬꓲ ꓟꓲ ꓘꓶꓽ ꓫꓵꓽ ꓬꓲ ꓫꓵꓼ ꓙ ꓖꓴ ꓠꓯꓸꓼ ꓗꓪ ꓣꓳ ꓔꓬ ꓟ ꓥ ꓡꓳ꓿ ꓢꓲ ꓒꓽ ꓬꓰ-ꓢꓴ ꓡꓰ ꓕꓱ ꓡꓱ ꓐꓯ ꓬꓲ ꓟꓶꓽ ꓗꓪ ꓠꓬ ꓪꓴ-ꓢ ꓔꓯ ꓠꓲꓹ ꓠꓵ ꓡ ꓞꓳ ꓔꓯ ꓠꓲꓹ ꓠꓵ ꓐꓯ ꓢꓲ ꓠꓬꓲ ꓕꓱ ꓡꓱ ꓐꓯ ꓔꓬ꓿ ꓮ ꓐꓯ ꓕꓯ ꓠꓬ ꓬꓰ-ꓢꓴ ꓡꓰ ꓣꓳ ꓔꓯ ꓬꓰ ꓔ ꓟ ꓘꓶꓽ ꓫꓵꓽ ꓕꓱ ꓟ ꓠꓬ ꓬꓲ ꓒꓵꓽˍ ꓟ ꓫꓵꓽ ꓖꓳ ꓟ ꓔꓯ ꓟꓬꓱ ꓓꓳ ꓖꓶ ꓠꓹ ꓟ ꓐꓱ ꓫꓸ ꓟꓳ ꓠꓹ ꓟ ꓐꓱ ꓬꓲ ꓣꓳ ꓐꓱ ꓖꓶ ꓗꓷ ꓟ ꓖꓳ ꓓꓱ ꓠꓻ ꓜꓲꓽ ꓗꓷ ꓟ ꓫꓵꓽ ꓛꓲ ꓡꓳꓸ ꓡꓰ ꓟ ꓫꓵꓽ ꓓꓳ ꓗꓷ ꓟ ꓠꓻ ꓜꓲꓽ ꓗꓷ ꓟ ꓫꓸ ꓔꓳ ꓫꓸ ꓒ ꓟ ꓜꓲꓽ ꓗꓷ ꓟ ꓕꓱ ꓟ ꓠꓬ ꓣꓳ ꓮꓽ ꓙꓵ ꓞꓳ ꓐꓱ ꓥ ꓡꓳ ꓐꓯ ꓢꓲ ꓠꓬꓲ ꓣꓳ ꓔꓯ ꓟꓸ ꓖꓶ ꓔ꓿ ꓖꓳ ꓟ ꓐꓴ ꓡꓳ ꓬꓰ-ꓢꓴ ꓖꓳ ꓓꓱ ꓗꓪ ꓠꓻ ꓓꓴ ꓓꓴ ꓡꓰ ꓟ ꓬꓲ ꓖꓳ ꓓꓱ ꓠꓯꓸꓼ ꓗꓪ ꓫꓵꓽ ꓓꓳ ꓡ ꓟ ꓕꓱ ꓟ ꓠꓬ ꓣꓳ ꓔꓯ ꓠꓲꓹ ꓠꓵˍ ꓡꓳ ꓐꓯˍ ꓟ ꓔꓯ ꓟꓳꓸ ꓖꓶˍ ꓟ ꓗꓸ ꓚꓵ ꓘꓶꓽ ꓫꓵꓽ ꓥ ꓡꓳ꓿ ꓖꓳ ꓟ ꓐꓴ ꓡꓳ ꓖꓳ ꓟ ꓔꓯ ꓣꓳ ꓫꓸ ꓟꓳ ꓠꓲꓹ ꓗꓪ ꓐꓰ ꓘꓳ ꓣꓴ ꓠꓹ ꓟ ꓐꓱ ꓬꓰ ꓚꓬꓹ ꓟ ꓥ ꓡꓳ꓿ ꓕꓲ ꓣꓳ ꓕꓳ ꓗꓪ ꓐꓯˍ ꓟ ꓡꓰ ꓐꓰ ꓕꓱ ꓟ ꓔꓯ ꓣꓳ ꓮ ꓕꓯ ꓘꓳ ꓣꓴˍ ꓠꓬ ꓢꓲ ꓒꓽ ꓬꓰ-ꓢꓴ ꓣꓳ ꓐꓱ ꓫꓵꓻ ꓗꓷ ꓟ ꓔꓯ ꓬꓲ ꓡꓻ ꓗꓪ ꓞꓲ ꓝꓲ ꓕꓲ ꓧꓪ ꓐꓯ ꓑꓶ ꓔꓬ ꓟ ꓥ ꓡꓳ ꓐꓰ ꓐꓯ ꓕꓯ ꓘꓶꓽ ꓫꓵꓽ ꓙ ꓖꓴ ꓠꓯꓸꓼ ꓗꓪ ꓢꓯꓸ ꓔꓬ ꓗꓪ ꓟ ꓮ ꓐꓲ ꓟꓲ ꓒꓵꓽ ꓡ ꓝꓲ ꓐꓯ ꓢꓲ ꓠꓬꓲ ꓪꓴ-ꓢ ꓐꓯ ꓘꓶ ꓠꓬꓲ ꓤ ꓢꓯꓼ ꓖꓶ ꓠꓲꓹ ꓫꓵˍ ꓟ ꓥ ꓡꓳ꓿ ꓮꓽ ꓙꓵ ꓢꓲ ꓡꓯ ꓪꓴ-ꓢ ꓖꓴ ꓙꓱ ꓝꓲ ꓧꓪ ꓧꓪ꓿